ꓠꓬꓲ ꓟꓲ ꓢꓴ ꓐ ꓘꓶꓽ ꓫꓵꓽ ꓙꓵꓻ ꓠꓯꓸꓼ ꓗꓪ ꓡꓳꓹ ꓠꓬ ꓕꓯ ꓮ ꓣꓳ ꓤ ꓬꓲ ꓫꓵꓽ ꓠꓬ ꓪꓽ ꓠꓬꓲˍ ꓡꓳ꓿ ꓮꓽ ꓠꓱ ꓗꓪ ꓐꓰ ꓪꓽ ꓠꓬꓲ꓾ ꓠꓬꓲꓸ ꓟꓬꓽ ꓟꓲ ꓪꓽ ꓠꓬꓲ꓾ ꓢ ꓖꓪꓽ ꓟꓲ ꓪꓽ ꓠꓬꓲ꓾ ꓣꓳ ꓟꓽ ꓙꓲ ꓟꓽ ꓜꓳꓽ ꓟ ꓮꓽ ꓙꓵ ꓔꓯ ꓞꓲꓼ ꓫꓬ ꓐ ꓡ ꓟ ꓪꓴ-ꓢ ꓦꓶꓻ ꓠꓲꓹ ꓐꓯ ꓟꓴˍ ꓔꓳꓸ ꓛꓬ ꓟꓵꓽ ꓗꓪ ꓓꓵꓽ ꓖꓰ ꓠ ꓔ ꓟ ꓙ ꓖꓴ ꓮꓽ ꓙꓵ ꓗꓪ ꓐꓰ ꯉꓽ ꓟꓲ ꓬꓰ-ꓢꓴ ꓬꓲ ꓫꓵꓽ ꓗꓪ ꓐꓰ ꓫꓬꓻ ꓡꓰ ꓢꓲ ꓐ ꓡ ꓟ ꓪꓽ ꓠꓬꓲˍ ꓟ ꓥ ꓪ꓿ ꓕꓱ ꓗꓪ 2 ꓕꓲ-ꓟꓳ-ꓕꓲ-ꓪꓴ ꓕꓳ ꓶ 2 ꓕꓱ 11 ꓝꓲ ꓗꓪ ꓕꓱ ꓡꓱ ꓐꓳ ꓔ ꓡꓳ꓿ 2 ꓕꓱ 11 ꓝꓲ ꓮ ꓡꓲꓳ ꓐꓯ ꓠꓬ ꓣꓳꓽ ꓠꓬ ꓙꓲ-ꓢꓴˍ ꓐꓰ ꓕꓲ ꓪꓽ ꓫꓵꓻ ꓕꓯ ꓠꓽ ꓬꓲˍ ꓐꓰ ꓕꓲ ꓪꓽ ꓢꓯꓸ ꓔꓬ ꓟꓶˍ ꓥꓳ꓿ ꓙꓲ-ꓢꓴˍ ꓐꓰ ꓕꓲ ꓪꓽ ꓫꓵꓻ꓾ ꓙꓲ-ꓢꓴˍ ꓐꓰ ꓕꓲ ꓪꓽ ꓢꓯꓸ ꓔꓬ ꓟꓶ꓿ ꓕꓱ ꓟ ꓔꓯ ꓟꓳꓸ ꓡꓳꓸ ꓠꓬ ꓕꓯ ꓬꓰ-ꓢꓴ ꓙꓲ-ꓢꓴ ꓣꓳꓽ ꓐꓱ ꓶ ꓫꓵꓻ ꓙˍ ꓟ ꓠꓬ ꓬꓲ-ꓢ-ꓬ 53 ꓕꓱ 3 ꓝꓲꓸ 3 ꓝꓲꓸ ꓗꓪ ꓐꓰ 7 ꓝꓲꓸ ꓗꓪ ꓛꓲ ꓣꓳ ꓛꓬꓻ ꓒꓵꓽ ꓮꓽ ꓙꓵ ꓬꓲ ꓟꓯꓼ ꓗꓷꓳ꓾ ꓣꓳ ꓥꓳꓽ ꓖꓳ ꓮꓽ ꓙꓵ ꓬꓲ ꓔꓯꓹ ꓗꓷꓳ꓾ ꓣꓳ ꓫꓵꓻ ꓬꓲ ꓛꓲ ꓬꓲ ꓫꓵꓻ ꓗꓷꓳ꓾ ꓣꓳ ꓠꓻ ꓬꓲ ꓛꓲ ꓬꓲ ꓠꓻ ꓗꓷꓳ꓾ ꓣꓳ ꓢꓲꓽ ꓛꓵꓽ ꓡꓵꓸ ꓡꓰ ꓛꓲ ꓟ ꓬꓰ-ꓢꓴ ꓔꓯ ꓢꓲꓽ ꓛꓵꓽ ꓡꓵꓸ ꓗꓷꓳ꓾ ꓣꓳ ꓶꓻ ꓟ ꓙꓵꓽ ꓟ ꓠꓬ ꓬꓲ ꓕꓯꓽ ꓢꓲ ꓗꓪ ꓚꓰꓹ ꓓꓻ ꓪ ꓐꓰ ꓢꓲꓽ ꓫꓬ ꓔꓳ ꓗꓪ ꓐꓰ ꓡꓳꓸ ꓢꓷꓸ ꓡꓰꓳ꓿ ꓖꓳ ꓡꓱ ꓥ ꓟ ꓑꓶꓸ ꓓꓴ ꓮ ꓣꓳ ꓤ ꓔꓯ ꓢꓰꓼ ꓟ ꓡꓰ ꓐꓰ ꓬꓰ-ꓢꓴ ꓙꓲ-ꓢꓴ ꓠꓬ ꓣꓳ ꓐꓱ ꓶ ꓖꓳ ꓡ ꓖꓳ ꓕꓽ ꓪꓽ ꓡꓱꓸ ꓕꓯꓽ ꓢꓲ ꓗꓪ ꓬꓳ-ꓦ 19 ꓕꓱ 30 ꓝꓲꓸ ꓗꓪ ꓢꓯꓼ ꓟꓬ ꓞꓷꓹ ꓗꓷꓳ꓿ ꓬꓲ ꓓꓳ ꓡꓰꓳ꓿ ꓣꓳ ꓛꓬꓻ ꓒꓵꓽ ꓮꓽ ꓙꓵ ꓣꓳ ꓶꓻ ꓡꓯꓼ ꓪꓴ-ꓢ ꓟꓲꓽ ꓙꓬ ꓗꓪ ꓐꓯ ꓟꓴ ꓛꓬꓽ ꓟꓵꓽ ꓮꓸ ꓔꓳꓸ ꓗꓪ ꓡꓳ ꓠ ꓔ ꓟ ꓮꓽ ꓙꓵ ꓟ ꓠꓬ ꓬꓰ-ꓢꓴ ꓡꓰ ꓟꓯꓻ ꓙ ꓗꓷꓳ꓿ ꓬꓲ ꓔꓯ ꓙꓲ-ꓢꓴ ꓥ ꓕ ꓑꓳꓸ ꓚꓬꓴ ꓟꓶ ꓢꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓥ ꓪ ꓐꓰ ꓢꓷꓸ ꓪ ꓓꓻˍ ꓡꓳ꓿ ꓠꓬꓲꓸ ꓟꓲꓽ ꓣꓳꓽ ꓫꓵꓻ ꓠ ꓗꓹ ꓟ ꓠꓬ ꓮꓸ ꓫꓵ ꓥ ꓡ꓿ ꓖ-ꓡ-ꓕꓲ-ꓬ ꓕꓳ ꓶ 2 ꓕꓱ 20 ꓝꓲꓸ ꓗꓪ ꓡꓳꓸ ꓠꓬ ꓕꓯ ꓥꓪ ꓠꓲꓹ ꓡꓶꓽ ꓟ ꓫꓵꓻ ꓠ ꓔ꓾ ꓬꓰ-ꓢꓴ ꓠꓲꓹ ꓡꓶꓽ ꓕꓲ ꓢꓯꓸ ꓔꓬ ꓠ ꓗꓹ꓿ ꓖꓳ ꓡꓱ ꓐꓯ ꓠꓬ ꓬꓰ-ꓢꓴˍ ꓐꓰ ꓕꓲ ꓪꓺꓼ ꓫꓵꓻˍ ꓟ ꓠꓬ ꓚꓲ ꓛꓬ ꓠꓲꓹ ꓡꓶꓽ ꓕꓱ ꓟ ꓥ ꓡꓳ꓿ ꓚꓲ ꓛꓬ ꓠꓲꓹ ꓫꓵˍ ꓟ ꓚꓲ ꓛꓬ ꓠꓲꓹ ꓡꓶꓽ ꓬꓲ ꓫꓵꓻ ꓬꓲ ꓙꓵ ꓖ-ꓡ-ꓕꓲ-ꓬ ꓕꓳ ꓶ 5 ꓕꓱ 19 ꓝꓲꓸ 21 ꓝꓲꓸ ꓗꓪ ꓐꓯˍ ꓟ ꓡꓰ ꓐꓰ ꓧꓪꓽ ꓠꓲꓹ ꓡꓶꓽ ꓟꓲꓽ ꓠꓬ ꓔꓲ ꓢꓲꓽ ꓢꓲˍ ꓡꓰ ꓟꓳꓻ ꓞꓹ ꓟ ꓮ ꓟꓬ ꓫꓵꓽ ꓟ ꓔꓯ ꓟꓳꓸ ꓕꓱ ꓡꓱ ꓐꓯ ꓔꓺꓳ꓿ ꓪꓴ-ꓢ ꓕꓳ ꓶ ꓗꓪ ꓟꓽ ꓪꓽˍ ꓟ ꓠꓲꓹ ꓡꓶꓽ ꓕꓱ ꓟ ꓔꓯ ꓫꓵꓻ ꓝꓲ ꓮꓳ ꓟ ꓠꓬ ꓬꓰ-ꓢꓴˍ ꓐꓰ ꓕꓲ ꓪꓺꓼ ꓫꓵꓻˍ ꓟ ꓬꓲ ꓟꓸ ꓟꓲꓽ ꓥꓳ꓿ ꓖꓳ ꓕꓯ ꓬꓰ-ꓢꓴˍ ꓐꓰ ꓕꓲ ꓪꓺꓼ ꓢꓯꓸ ꓡ ꓐꓯˍ ꓟ ꓕꓱ ꓟ ꓠꓽ ꓠꓲ ꓖ-ꓡ-ꓕꓲ-ꓬ ꓕꓳ ꓶ 2 ꓕꓱ 20 ꓝꓲ ꓗꓪ ꓮ ꓟꓶ ꓥꓪ ꓢꓯꓸ ꓔꓬ ꓟ ꓠꓬ ꓙꓲ-ꓢꓴ ꓬꓰ-ꓢꓴ ꓑꓶꓸ ꓓꓴ ꓥꓪ ꓢꓯꓸ ꓔꓬ꓿ ꓬꓰ-ꓢꓴ ꓬꓲ ꓠꓲꓹ ꓡꓶꓽ ꓥꓪ ꓠꓯꓸꓼ ꓗꓪ ꓢꓯꓸ ꓔꓬ꓿ ꓠꓬꓲ ꓟꓲ ꓮꓽ ꓢꓳ ꓑ ꓟꓸ ꓒ ꓡꓰ ꓟꓸ ꓟꓲ ꓚ ꓩꓴ ꓡ ꓟ ꓡꓰ ꓐꓰ ꓬꓰ-ꓢꓴ ꓠꓲꓹ ꓡꓶꓽ ꓠꓬ ꓟ-ꓕꓲ 5 ꓕꓱ ꓗꓪ ꓐꓰ ꓪꓴꓸ ꓔꓴ ꓢꓲ ꓟꓸ ꓩꓴ ꓡ ꓪ꓿ ꓕꓱ ꓡꓱ ꓬꓰ ꓖꓳ ꓡꓱ ꓬꓰ ꓕꓱ ꓡꓱ ꓔ ꓥ ꓖꓳ ꓡꓱ ꓔ ꓥ ꓕꓱ ꓡꓱ ꓬꓰ ꓕꓽ ꓢꓲ ꓜꓳꓽˍ ꓥ ꓐꓯˍ ꓟ ꓕꓱ ꓟ ꓔꓯ ꓠꓴˍ ꓟꓲ ꓥꓪˍ ꓟꓲ ꓠ ꓠꓹ ꓢꓲ ꓠꓲ ꓠ ꓡꓳꓹ ꓒꓵꓽ ꓛꓳ ꓬꓰ ꓙꓰˍ ꓕꓯ ꓬꓰ-ꓢꓴ ꓠꓲꓹ ꓡꓶꓽ ꓠꓴ ꓠꓯꓸꓼ ꓗꓪ ꓥꓪ ꓠꓯꓸꓼ ꓗꓪ ꓢꓯꓸ ꓔꓬ ꓟ ꓥ ꓪ꓿ ꓖꓳ ꓡꓱ ꓥ ꓟ ꓑꓶꓸ ꓓꓴ ꓬꓰ-ꓢꓴˍ ꓐꓰ ꓕꓲ ꓪꓺꓼ ꓫꓵꓻˍ ꓟ ꓠꓬ ꓣꓳꓽ ꓟꓽ ꓙꓲ ꓫꓵꓻ ꓟ ꓡꓽ ཚꓳ ꓡꓵ ꓟ ꓫꓵꓻ꓿ ꓬꓰ-ꓢꓴˍ ꓐꓰ ꓕꓲ ꓪꓺꓼ ꓢꓯꓸ ꓡ ꓟ ꓠꓬ ꓙꓲˍ ꓟ ꓢꓲꓽ ꓫꓬ ꓕꓳ ꓶ ꓗꓪ ꓐꓯ ꓔ ꓟ ꓡꓰ ꓐꓰ ꓠꓴ ꓑ ꓙꓽ ꓠꓬ ꓠꓴ ꓠꓲꓹ ꓟ ꓡꓶꓸ꓾ ꓥꓪ ꓑ ꓙꓽ ꓠꓬ ꓥꓪ ꓠꓲꓹ ꓟ ꓡꓶꓸ꓾ ꓕꓱ ꓡꓱ ꓬꓰˍ ꓟ ꓗꓪ ꓐꓰ ꓢꓲˍ ꓡꓰ ꓪꓴ-ꓢ ꓓꓽ ꓠꓱ ꓒꓬꓱꓼ ꓡ꓿ ꓟ-ꓕꓲ 7 ꓕꓱ 21 ꓝꓲꓸ ꓗꓪ ꓡꓳꓸ ꓠꓬ ꓕꓯ ꓥꓪ ꓔꓯ ꓢꓲ ꓒꓽꓳ ꓐꓰ ꓮ ꓟꓬ ꓘꓴ ꓗꓴꓸ ꓥ ꓟꓲ ꓮꓽ ꓔꓳˍ ꓡꓰ ꓥꓳ꓿ ꓟꓴꓽ ꓗꓪ ꓗꓪ ꓟ ꓐꓹ ꓐ ꓠꓲꓹ ꓡꓶꓽ ꓔꓯ ꓒꓵꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓬꓰ-ꓢꓴ ꓣꓳ ꓐꓱ ꓶ ꓫꓵꓻ ꓙ ꓗꓷ ꓟ꓾ ꓣꓳ ꓛꓬꓻ ꓒꓵꓽ ꓟꓯꓻ ꓙ ꓗꓷ ꓟ꓾ ꓡꓯꓼ ꓐꓳ ꓔꓶꓸ ꓓꓴ ꓗꓪ ꓥꓳ ꓗꓷ ꓟ ꓥꓪ ꓐꓱ ꓶ ꓥꓳ꓾ ꓥꓪ ꓬꓲ ꓛꓲ ꓥꓳ ꓐꓯ ꓢꓲ ꓠꓲ ꓘꓶꓽ ꓫꓵꓽ ꓕꓱ ꓟ ꓔꓯ ꓜꓽ ꓓꓴ ꓥ ꓡꓳ꓿ ꓫꓸ ꓟꓳ ꓠꓲꓹ ꓑꓶꓸ ꓓꓴ ꓜꓽ ꓓꓴ ꓥꓳ꓿ ꓖꓳ ꓟ ꓕꓯꓽ ꓢꓲ ꓗꓪ ꓣꓳ ꓫꓱꓹ ꓥ ꓟꓲ ꓬꓰ-ꓢꓴ ꓫꓵꓻˍ ꓟ ꓡꓰ ꓐꓰ ꓣꓳ ꓫꓱꓹ ꓥ ꓟꓲ ꓟꓽ ꓙꓲ ꓟ ꓫꓱꓹ ꓣꓳ ꓠꓯꓸꓼ ꓗꓪ ꓧꓪꓽ ꓠꓲꓹ ꓡꓶꓽ ꓣꓳ ꓠꓲꓹ ꓫꓸ ꓟ ꓣꓳ ꓠꓲꓹ ꓡꓶꓽ ꓟ ꓙꓵꓽ ꓠꓬ ꓬꓰ-ꓢꓴ ꓡꓯꓼ ꓐꓳ ꓔꓶꓸ ꓓꓴ ꓗꓪ ꓬꓰ-ꓢꓴˍ ꓐꓰ ꓕꓲ ꓪꓺꓼ ꓕꓯꓼ ꓔꓶꓸ ꓗꓷ ꓠ ꓔ꓿ ꓖꓳ ꓕꓯꓽ ꓢꓲ ꓪꓴ-ꓢ ꓤ ꓠꓱ ꓚꓵ ꓒꓬꓱꓼ ꓡ ꓟ ꓥ ꓪ ꓐꓰ ꓢꓯꓼ ꓖꓶ ꓠꓲꓹ ꓫꓸ ꓡꓳ꓿ ꓮ ꓕꓯ ꓬꓰ-ꓢꓴ ꓬꓲ ꓠꓲꓹ ꓡꓶꓽ ꓬꓰ-ꓢꓴˍ ꓐꓰ ꓕꓲ ꓪꓺꓼ ꓢꓯꓸ ꓡ ꓟ ꓡꓰ ꓐꓰ ꓕꓲ ꓡꓰ ꓬꓰ-ꓢꓴ ꓠꓬ ꓡꓱꓼ ꓜꓴ ꓗꓪ ꓢ ꓦꓬꓼ ꓓꓯꓹ ꓖꓶ ꓗꓸ ꓠꓯꓸ ꓢꓯꓸ ꓡ ꓗꓷꓳ꓿ ꓬꓲ ꓢꓯꓸ ꓡ ꓟ ꓡꓰ ꓐꓰ ꓪꓴ-ꓢ ꓕꓳ ꓶ ꓑ ꓙꓽ ꓡ ꓕꓯ ꓪꓴ-ꓢ ꓟꓸ ꓟꓲ ꓵ ꓟꓶˍ ꓕꓯ ꓣꓳ ꓥ ꓟꓲ ꓠꓲꓹ ꓟ ꓡꓶꓸ ꓕꓵꓼ ꓛꓳ ꓠ ꓡꓳꓹ ꓗꓴꓸ ꓕꓱ ꓡꓱ ꓬꓰˍ ꓟ ꓠꓬ ꓬꓰ-ꓢꓴˍ ꓐꓰ ꓕꓲ ꓪꓺꓼ ꓢꓯꓸ ꓔꓬ ꓟ ꓥ ꓪꓳ꓿ ꓕꓲ ꓞꓲꓼ ꓕꓲ ꓑ ꓢꓯꓸ ꓔꓬ ꓟ ꓕꓱ ꓗꓪ ꓘꓶꓽ ꓫꓵꓽ ꓕꓱ ꓟ ꓠꓯꓸꓼ ꓗꓪ ꓕꓱ ꓞꓹ ꓟ ꓠꓬ ꓮꓸ ꓕꓽ ꓢꓲ ꓜꓱꓼ ꓠꓬꓲꓽ ꓟ ꓡꓰ ꓐꓰ ꓕꓱ ꓡꓱ ꓗꓹ ꓥꓳ꓿ ꓮꓸ ꓫꓵ ꓪꓴꓸ ꓠꓬ ꓠꓴ ꓙꓲˍ ꓟ ꓬꓰ ꓠꓬ ꓙꓲˍ ꓟ ꓟꓶ꓾ ꓟꓽ ꓙꓲˍ ꓟ ꓬꓰ ꓠꓬ ꓟꓽ ꓙꓲˍ ꓟ ꓟꓶ ꓡ ꓓꓴ ꓥ ꓟ ꓑꓶꓸ ꓓꓴ ꓫꓵꓽ ꓗꓪ ꓐꓰ ꓫꓬꓹ ꓔ ꓟ ꓘꓶꓽ ꓫꓵꓽ ꓢꓲ ꓒꓽ ꓬꓲ ꓘꓶꓽ ꓫꓵꓽ ꓥ ꓕꓯ ꓫꓵꓽ ꓗꓪ ꓐꓰ ꓫꓬꓹ ꓔ ꓟ ꓘꓶꓽ ꓫꓵꓽ ꓥ ꓟ ꓑꓶꓸ ꓓꓴ ꓬꓰ-ꓢꓴ ꓔꓯ ꓠꓲꓹ ꓠꓵ ꓢꓲ ꓫꓸ ꓟꓳ ꓠꓲꓹ ꓑꓶꓸ ꓓꓴ ꓬꓲ ꓔꓯ ꓙꓳ ꓒꓵꓽ ꓢꓲ ꓣꓱꓽˍ ꓥꓳ ꓐꓯ ꓠꓬ ꓧꓪꓽ ꓖꓳ ꓓꓱ ꓟꓳꓽ ꓡꓰˍ ꓟꓲ ꓡꓯꓸ ꓡ ꓓꓴ ꓫꓵꓻˍ ꓟꓲ ꓢꓯꓸ ꓡ ꓓꓴ ꓬꓰ-ꓢꓴˍ ꓐꓰ ꓮ ꓕꓯˍ ꓟꓲ ꓣꓳ ꓐꓹ ꓐ ꓦꓲ ꓗꓪ ꓮꓽ ꓐ ꓠꓬ ꓣꓳ ꓔꓯ ꓚꓰꓼ ꓢꓴ꓾ ꓮꓽ ꓐ ꓠꓬ ꓤ ꓠꓱ ꓔꓯ ꓮ ꓟꓬ ꓠꓲꓹ ꓠꓴˍ ꓟ ꓠꓬ ꓖꓳ ꓢ ꓣꓳ꓾ ꓪꓴ-ꓢ ꓠꓬ ꓠꓴˍ ꓐꓰ ꓥꓪ ꓔꓯ ꓠꓲꓹ ꓠꓴˍ ꓟ ꓠꓬ ꓬꓲ ꓪꓴꓽ ꓟꓶꓽ ꓗꓪ ꓟ ꓤ ꓔꓲ ꓬꓲ ꓢꓯꓼ ꓟꓬ ꓖꓶ ꓗꓪ ꓛꓲ ꓬꓰ-ꓢꓴ ꓫꓵꓻ ꓗꓪ ꓛꓲ ꓣꓳ ꓔꓯ ꓠꓲꓹ ꓠꓴˍ ꓕꓲ ꓠꓬꓲ ꓛꓲ ꓠꓲꓹ ꓠꓵ ꓢꓴ ꓦꓲ ꓗꓪ ꓕꓲ ꓞꓲꓼ ꓕꓲ ꓑ ꓔꓬ ꓬꓲ ꓔꓴ ꓥ꓿ ꓖꓳ ꓡꓱ ꓥ ꓟꓲ ꓕꓱ ꓟ ꓔꓯ ꓟꓽ ꓒꓵꓽ ꓒꓵꓽ ꓜꓽ ꓖꓴ ꓐꓯ ꓠꓬ ꓮꓸ ꓫꓵ ꓗ ꓮꓸ ꓔꓳꓸ ꓐꓰ ꓕꓲ ꓞꓲꓼ ꓕꓲ ꓑ ꓫꓸ ꓙꓵ ꓓꓴ ꓟ-ꓘꓳ 9 ꓕꓱ 48 49 ꓝꓲꓸ ꓗꓪ ꓛꓬꓻ ꓟꓵꓽ ꓗꓪ ꓠꓬ ꓮꓸ ꓔꓳꓸ ꓟꓲ ꓟꓽ ꓫꓵ ꓦꓴꓽ ꓟꓲ ꓟꓽ ꓫꓵ ꓦꓴꓽ ꓐꓯ ꓕꓽ ꓮ ꓟꓶ ꓞꓳ ꓤ ꓔꓯ ꓘꓳꓻ ꓫꓵꓽ ꓟ ꓟꓽ ꓐꓯˍ ꓮꓸ ꓔꓳꓸ ꓦꓴꓽ ꓕꓱ ꓡꓱ ꓫꓵꓽ ꓟ ꓥ ꓪ꓿ ꓕꓲ ꓞꓲꓼ ꓕꓲ ꓑ ꓫꓸ ꓙꓵ ꓓꓴ ꓪꓴ-ꓢ ꓬꓲ ꓠꓵ ꓠꓲꓹ ꓮ ꓘꓶ ꓛꓲ ꓪꓴꓽˍ ꓠꓬ ꓬꓲ ꓦꓶꓻ ꓠꓲꓹ ꓟꓲ ꓖꓳ ꓘꓶ ꓛꓲ ꓪꓴꓽˍ ꓡꓳ꓿ ꓪꓴ-ꓢ ꓦꓶꓻ ꓠꓲꓹ ꓠꓬꓲ ꓪꓴꓽˍ ꓥ ꓐꓯ ꓕꓽ ꓕꓲ ꓞꓲꓼ ꓕꓲ ꓑ ꓐꓯ ꓕꓽ ꓡꓲ ꓢꓴ ꓥꓪ ꓐꓯ ꓟꓽ ꓠ ꓧꓪꓽ ꓠꓲ ꓥꓳ꓿ ꓮ ꓕꓯꓽ ꓟꓲ ꓫꓸ ꓙꓵˍ ꓟ ꓫꓸ ꓙꓵ ꓬꓲ ꓑꓶꓸ ꓞꓰꓹ ꓟꓽ ꓗꓴꓸ ꓠꓽ ꓟꓽ ꓗꓴꓸˍ ꓟ ꓮꓸ ꓔꓳꓸ ꓗꓪ ꓫꓸ ꓙꓵ ꓝꓲˍ ꓟ ꓕꓱ ꓟꓽ ꓥꓳ꓿ ꓕꓱ ꓟ ꓠꓬ ꓮꓽ ꓘꓶꓸ ꓪꓴꓽˍ ꓟ ꓬꓲ ꓟꓶꓽ ꓢꓰꓼ ꓟꓽ ꓠꓸ ꓟ ꓐꓯ ꓟꓴ ꓟ ꓕꓱ ꓡꓱ ꓥꓳ꓿ ꓮꓸ ꓫꓵ ꓐꓯ ꓟꓴ ꓘꓶꓽ ꓖꓶ ꓬꓲ ꓟꓶꓽ ꓢꓰꓼ ꓗ ꓐꓱ ꓓꓴꓽˍ ꓐꓱ ꓖꓶ ꓬꓲ ꓟꓶꓽ ꓢꓰꓼ ꓥ꓿ ꓪꓴ-ꓢ ꓠꓲ ꓠꓽ ꓬꓲ ꓟꓶꓽ ꓟꓽ ꓢꓰꓼ ꓡ꓿ ꓮ ꓕꓯꓽ ꓟꓲ ꓕꓲ ꓞꓲꓼ ꓕꓲ ꓑ ꓬꓲ ꓙꓳˍ ꓡꓰ ꓐꓰ ꓕꓲ ꓞꓲꓼ ꓕꓲ ꓑ ꓛꓬꓽ ꓟꓵꓽ ꓗꓪ ꓫꓸ ꓙꓵ ꓓꓴ ꓕꓱ ꓟ ꓪꓴꓸ ꓠꓬꓲ ꓪꓴ-ꓢ ꓠꓵꓻ ꓠꓲꓹ ꓮ ꓘꓶ ꓛꓲ ꓪꓴꓽˍ ꓠꓬ ꓬꓲ ꓦꓶꓻ ꓠꓲꓹ ꓟꓲ ꓖꓳ ꓘꓶ ꓛꓲ ꓪꓴꓽˍ ꓥ ꓐꓯˍ ꓟ ꓔꓯˍ ꓟꓲ ꓚꓵꓹ ꓔ ꓠ ꓗꓹ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓫꓵꓽ ꓣꓳ ꓐꓱ ꓶ ꓧꓳꓹ ꓗꓷ ꓟ ꓐꓰ ꓣꓳ ꓐꓱ ꓶ ꓠꓻ ꓜꓲꓽ ꓗꓷ ꓟ ꓥꓪ ꓚꓬꓴ ꓢꓲ ꓒꓽ ꓥꓪ ꓐꓱ ꓶ ꓥꓳ ꓐꓰ ꓙꓲˍ ꓟ ꓗꓸ ꓚꓵ ꓠꓬ ꓬꓲ ꓐꓯ ꓘꓶꓽ ꓔꓯ ꓠ ꓡꓳꓹ ꓒꓵꓽ ꓛꓳˍ ꓟ ꓕꓱ ꓟ ꓥꓳ꓿ ꓬꓲ ꓐꓯ ꓘꓶꓽ ꓣꓳ ꓠꓯꓸꓼ ꓗꓪ ꓑ ꓙꓽˍ ꓕꓯ ꓠꓲꓹ ꓡꓶꓸ ꓢꓶꓽ ꓡꓶꓸ ꓗꓴˍ ꓟ ꓓꓴꓽ ꓙꓽ ꓒꓳꓹ ꓬꓲꓼ ꓡ ꓗꓴˍ ꓟ ꓠꓲꓹ ꓟ ꓙꓳˍ ꓠꓬ ꓬꓰ-ꓢꓴ ꓔꓯ ꓠꓴ ꓙꓲˍ ꓟ ꓠꓬ ꓙꓲ ꓜꓯꓼ ꓡꓰˍ ꓟ ꓙꓲ ꓜꓳꓽ ꓡꓰˍ ꓟ ꓥ ꓪ꓿ ꓖꓳ ꓡꓱ ꓥ ꓟꓲ ꓕꓯꓽ ꓢꓲ ꓗꓪ ꓮ ꓜ ꓤ ꓕꓯꓽ ꓢꓲ ꓗꓪ ꓡꓰ ꓕꓱ ꓡꓱ ꓟꓲꓽ ꓟ ꓬꓰˍ ꓥꓳ ꓐꓯ ꓠꓽ ꓠꓲ ꓬꓲ ꓖꓳꓽ ꓔꓲ ꓗꓷ ꓡ ꓥ꓿ ꓖꓳ ꓡꓱ ꓠꓬꓲ ꓣꓳ ꓠꓬ ꓦ ꓐꓲ ꓔꓱꓹˍ ꓟ ꓡꓰ ꓬꓲ ꓔꓯ ꓣꓱꓽ ꓙ ꓢꓴ ꓬꓰ ꓢꓲ ꓠꓲ ꓬꓲ ꓘꓶꓽ ꓫꓵꓽ ꓤ ꓕꓯ ꓥ ꓟꓲ ꓮꓽ ꓔꓳ ꓦ ꓦ ꓟꓽ ꓥ꓿ ꓢꓲ ꓒꓽ ꓠꓬ ꓥꓪ ꓔꓯ ꓠꓲꓹ ꓠꓵˍ ꓥꓪ ꓔꓯ ꓝꓮꓲ ꓕꓲ ꓧꓪꓹ ꓣꓳ ꓖꓶ ꓡ ꓙ ꓟꓴˍ ꓬꓲ ꓔꓬ ꓟ ꓦꓲ ꓗꓪ ꓥꓪ ꓔꓯ ꓔꓬ ꓝꓲ ꓙ ꓟꓴˍ ꓕꓲ ꓞꓲꓼ ꓕꓲ ꓑ ꓬꓲˍ ꓐꓰ ꓕꓲ ꓦꓲ ꓡ ꓞꓳ ꓕꓲ ꓪꓺꓼ ꓔꓬ ꓙꓰ ꓠꓹ ꓟ ꓙ ꓟꓳ ꓘꓶꓽ ꓟꓲꓽ ꓕꓯꓽ ꓢꓲ ꓙ ꓟꓳ ꓘꓶꓽ ꓔꓯ ꓟꓲ ꓓꓵꓽ ꓙ ꓮꓽ ꓟꓲ ꓗꓳꓸ ꓗꓷ ꓟ ꓗꓪ ꓫꓸ ꓙꓵ ꓗꓷ ꓟ ꓔꓯ ꓟꓲ ꓓꓵꓽ ꓙ ꓢꓲ ꓘꓶꓽ ꓫꓵꓽ ꓕꓱ ꓟ ꓑ ꓑ ꓐꓰ ꓡꓳ ꓗꓶꓸ ꓕꓱ ꓟ ꓣꓳ ꓤ ꓓꓴ ꓥꓳ ꓐꓯˍ ꓟ ꓔꓯ ꓟꓳꓸ ꓑ ꓑ ꓔꓯ ꓟꓳꓸ ꓠꓬ ꓕꓱ ꓗꓪ ꓛꓲ ꓮ ꓕꓯ ꓠꓲꓹ ꓐꓯ ꓮꓸ ꓫꓵ ꓐꓯ ꓓꓴ ꓙꓳˍ ꓢꓲ ꓥ ꓢꓲ ꓮ ꓥꓳ ꓮ ꓡꓲ ꓐꓯ ꓠꓬ ꓕꓲ ꓗꓪ ꓬꓲ ꓪꓽ ꓠꓬꓲꓽ ꓫꓵꓹ ꓟ ꓖꓶ ꓠꓲ ꓮꓽ ꓟꓲ ꓫꓵꓻ ꓟꓲ ꓦ ꓐ ꓕꓲ ꓟ ꓛꓲ ꓮ ꓔꓯ ꓟꓽ ꓡꓳꓹ ꓢꓲ ꓥ꓿ ꓢ ꓠꓽ ꓢ ꓠꓽ ꓛꓲ ꓡꓳꓼ ꓡꓳ ꓙꓳ꓿ ꓮ ꓕꓯ ꓠꓯ ꓠꓲ ꓮ ꓔꓯ ཚ ꓠꓬꓽ ꓜꓲ ꓢꓲ ꓠꓲ ꓟꓯꓹ ꓢꓳꓽ ꓮꓽ ꓚꓳ ꓕꓲ ꓗꓪ ꓔꓶꓽ ꓑꓲ ꓡ ꓢꓲ ꓮꓽ ꓔꓳ ꓔꓳ ꓕꓲ ꓫꓵꓽ ꓟꓽ ꓥ ꓬꓲ ꓚꓳ ꓡ ꓢꓲ ꓠꓲ ꓕꓱ ꓡꓱ ꓗ ꓡꓰ ꓪ ꓟꓽ ꓜꓳꓽ ꓡꓰ ꓪ ꓐꓯ ꓓꓴ ꓟ ꓕꓱ ꓡꓱ ꓐꓯ ꓫꓵꓽ ꓥ ꓐꓷˍ꓿ ꓮ ꓡꓲ ꓦꓲ ꓙꓳ ꓗꓪ ꓙꓳ ꓚꓱꓹ ꓔꓯ ꓠꓯ ꓮ ꓡꓲ ꓥ ꓕꓽ ꓠꓽ ꓠꓲ ꓪꓴꓸ ꓟ ꓔꓯ ꓟꓳꓸ ꓠꓽ ꓠꓲ ꓬꓲ ꓢꓶꓽ ꓟ ꓔꓯ ꓠꓹ ꓢꓲ ꓓꓴ ꓥꓳ ꓐꓯ ꓓꓴ ꓟ ꓪꓴꓸ ꓡꓰ ꓚꓵꓸ ꓔ꓿ ꓪꓴꓸ ꓗꓪ ꓬꓲ ꓢꓶꓽ ꓛꓬ ꓢꓴ ꓠꓴ ꓠꓽ ꓠꓲ ꓛꓬ ꓚꓽ ꓚꓽ ꓔꓲ ꓥ ꓮꓽ ꓔꓳ ꓬꓰ ꓬꓲ ꓚꓵ ꓔꓲ ꓠꓲꓽ ꓟ ꓡꓶꓸ ꓡ ꓐꓯ ꓕꓯ ꓮ ꓟꓶ ꓪꓴꓸ ꓡꓰ ꓕꓲ ꓧꓪ ꓟ ꓝꓴꓲ ꓟ ꓬꓲ ꓦ ꓪꓴꓸ ꓫꓬ ꓥ꓿ ꓝꓮꓲ ꓕꓲ ꓧꓪ ꓠꓲ ꓘꓳ ꓣꓴ ꓓꓴ ꓟ ꓕꓲ ꓔꓲ ꓙꓳˍ ꓥ꓿ ꓠꓬꓲꓸ ꓟꓲ ꓔꓲ ꓠꓲ ꓮ ꓑ ꓥ ꓠꓴꓽ ꓖꓶ ꓔꓲ ꓕꓱ ꓧꓳ ꓢꓯꓼ ꓠꓲ ꓐꓯ ꓠꓯ ꓠꓬꓲꓸ ꓟꓲ ꓔꓲ ꓠꓲ ꓥꓳ ꓮ ꓟꓶ ꓠꓽ ꓝꓴꓲ ꓟ ꓠꓲ ꓓꓻ ꓪꓴꓸ ꓡꓯꓼ ꓬꓲ ꓫꓵ ꓥꓳ ꓐꓯ ꓓꓴ ꓟ ꓪꓴꓸ ꓟ ꓕꓲ ꓘꓶꓽ ꓥ꓿ ꓪꓴꓸ ꓔꓯ ꓮ ꓟꓶ ꓠꓴ ꓪꓽ ꓔꓯ ꓝꓮꓲ ꓕꓲ ꓧꓪ ꓬꓲ ꓙꓵꓹ ꓛꓲ ꓡ ꓤ ꓢꓲ ꓠꓴ ꓪꓽ ꓠꓲ ꓬꓰ ꓓꓳ ꓡ ꓟ ꓬꓲ ꓢꓶꓽ ꓥ꓿ ꓚꓵ ꓚꓵ ꓪꓴ-ꓢ ꓔꓯ ꓟꓳꓸ ꓙꓳ ꓒꓵꓽ ꓟ ꓠꓯꓸꓼ ꓗꓪ ꓕꓱ ꓡꓱ ꓡꓱ ꓡ ꓕꓽ ꓪꓴꓸ ꓟ ꓠꓲ ꓪꓴꓸ ꓡꓰ ꓔꓲ ꓠꓲꓽ ꓞ ꓔꓲ ꓘꓳ ꓣꓴ ꓠ ꓔ ꓥꓳ ꓐꓯ ꓓꓴ ꓟ ꓪꓴꓸ ꓟ ꓬꓲ ꓟ ꓢꓶꓽ ꓟ ꓔꓯ ꓪꓴꓸ ꓗꓪ ꓢꓯꓹ ꓢꓶꓽ ꓟ ꓖꓶ ꓛꓽ ꓢꓴ ꓟ ꓕꓳ ꓡ ꓬꓰ ꓟ ꓖꓶ ꓪꓴꓸ ꓗꓪ ꓔꓯ ꓛꓽ ꓙ ꓖꓴ ꓚꓵ ꓚꓵ ꓥ ꓡ ꓮꓽ ꓔꓳ ꓐꓯ ꓡ ꓐꓯ ꓟ ꓔꓯ ꓟꓳꓸ ꓕꓽ ꓕꓱ ꓡꓱ ꓟꓸ ꓩꓴ ꓡ ꓕꓽ ꓠꓲ ꓪꓴꓸ ꓗꓪ ꓚꓴ ꓠꓲ ꓣꓳ ꓘꓴ ꓜꓲ ꓞꓳ ꓗꓪ ꓪꓴꓸ ꓡꓰ ꓘꓳ ꓣꓴ ꓓꓴ ꓥ ꓪ ꓐꓯ ꓓꓴ ꓟ ꓮꓸ ꓔꓶꓸ ꓟꓶ ꓠꓬꓲꓽ ꓫꓵꓹ ꓔꓯ ꓟꓲ ꓟꓳꓸ ꓟ ꓪꓴꓸ ꓡꓰ ꓥ ꓪ꓿ ꓮ ꓕꓯ ꓠꓬꓲꓸ ꓟꓲ ꓣꓳ ꓥ ꓟꓲ ꓕꓱ ꓗꓪ ꓤ ꓖꓴ ꓤ ꓡꓯꓸ ꓐꓴ ꓪꓴꓸ ꓡꓰ ꓠꓬꓹ ꓕꓽ ꓠꓽ ꓠꓲ ꓕꓱ ꓡꓱ ꓥ ꓐꓲ ꓗꓴꓸ ꓕꓵꓼ ꓓ ꓪ ꓡꓰ ꓕꓵꓼ ꓟꓽ ꓙꓲ ꓞꓳ ꓕꓲ ꓫꓵꓽ ꓟ ꓪꓴ-ꓢ ꓔꓯ ꓮꓽ ꓔꓳ ꓖꓶ ꓡꓳ ꓖꓪ ꓟꓽ ꓙꓲ ꓥ꓿ ꓕꓱ ꓡꓱ ꓗꓽ ꓟ ꓑꓶꓸ ꓓꓴ ꓮ ꓡꓲ ꓕꓲ ꓣꓳ ꓥ ꓟꓲ ꓗꓽ ꓟꓶꓽ ꓓꓰ ꓗꓪ ꓠꓬꓹ ꓕꓽ ꓝꓴꓲ ꓟ ꓕꓲ ꓕꓲ ꓙꓳˍ ꓥꓳ ꓐꓯ ꓠꓬ ꓕꓱ ꓗꓪ ꓠꓬ ꓠꓬꓲꓽ ꓟ ꓙꓳ ꓡꓳ ꓫꓵꓽ ꓥ꓿ ꓮꓸ ꓫꓵ ꓪꓴꓸ ꓠꓬꓲ ꓗꓽ ꓟꓶꓽ ꓓꓰ ꓗꓪ ꓠꓬ ꓠꓴ ꓔꓯ ꓗꓪ ꓪꓽ ꓘꓴ ꓖꓶˍ ꓠꓬ ꓮ ꓡꓲ ꓟ ꓡꓰ ꓟꓽ ꓐꓯˍ ꓟ ꓥ ꓠꓴ꓿ ꓕꓱ ꓡꓱ ꓥ ꓔꓲ ꓗꓪ ꓠꓽ ꓪꓽ ꓘꓴ ꓖꓶˍ ꓠꓲ ꓟꓳꓼ ꓡꓳ ꓜꓽ ꓟꓽ ꓙꓳˍ ꓐꓷ ꓗꓷ ꓔꓲ ꓗꓪ ꓟꓳꓼ ꓡꓳ ꓜꓽ ꓟ ꓔꓲ ꓗꓪ ꓝꓸ ꓔꓲ ꓗꓪ ꓪꓽ ꓘꓴ ꓠꓬ ꓪꓽ ꓘꓴ ꓖꓶˍ ꓡꓯꓼ ꓒꓯꓹ ꓝꓸ ꓗꓪ ꓠꓲ ꓕꓲ ꓠꓬꓲ ꓗꓪ ꓛꓲ ꓗꓹ ꓛꓲ ꓠꓽ ꓐꓯ ꓦ ꓖꓶ ꓠꓲ ꓠꓲꓹ ꓟ ꓗꓰꓼ ꓢꓲ ꓠꓲ ꓕꓲ ꓫꓵꓽ ꓖꓳ ꓫꓴꓽ ꓖꓳ ꓫꓵꓽ ꓥꓳ ꓙꓳ ꓥ ꓠꓴꓽ ꓧꓳꓽ ꓢꓴ ꓖꓶ ꓮ ꓘꓶꓸ ꓠꓲꓹ ꓟ ꓠꓽ ꓮꓽ ꓘꓶꓸ ꓪꓴꓽ ꓧꓶˍ ꓐꓯ ꓐꓯ ꓡꓰ ꓐꓯ ꓗꓹ ꓠꓬꓲ ꓖꓼ ꓢꓳ ꓖꓶ ꓬꓲ ꓣꓳ ꓖꓶ ꓡꓰ ꓔ ꓫꓬ ꓠꓬ ꓣꓳ ꓖꓶ ꓙ ꓖꓴ ꓡꓯꓸ ꓤ ꓗꓪ ꓙꓳ ꓕꓲ ꓟꓳꓼ ꓡꓳ ꓫꓬ ꓠꓲ ꓣꓳ ꓬꓲ ꓪꓽ ꓫꓵꓽ ꓟ ꓔꓯ ꓟꓲ ꓣꓳ ꓖꓶ ꓙ ꓜꓲꓼ ꓥꓳ ꓢꓯ꓿ ꓪꓴꓸ ꓡꓰ ꓥ ꓟꓲ ꓐꓯ ꓠꓬꓲꓽ ꓜꓲ ꓡꓰ ꓟꓽ ꓙꓲ ꓟꓽ ꓐꓯ ꓐꓯ ꓡꓰ ꓟꓽ ꓜꓳꓽ ꓮꓽ ꓟꓬꓸ ꓫꓵꓽ ꓗꓪ ꓘꓶꓻ ꓡꓶꓽ꓿ ꓮ ꓕꓯ ꓠꓴ ꓔꓯ ꓟꓽ ꓐꓯ ꓐꓯ ꓠꓬꓲꓸ ꓟꓲ ꓣꓷꓠꓸ ꓡ ꓠꓬꓲꓸ ꓟꓲ ꓘꓳ ꓣꓴ ꓖꓳ ꓐꓯ ꓬꓰ ꓕꓱ ꓗꓪ ꓬꓲ ꓠꓬ ꓢꓲꓽ ꓘꓰꓸ ꓘꓰꓸ ꓪꓴꓻ ꓔ ꓢꓴ ꓣꓳ ꓟ ꓕꓱ ꓡꓱ ꓡ ꓥꓳ ꓡꓯ꓿ ꓕꓱ ꓕꓲ ꓟ ꓔꓯ ꓡꓰ ꓘꓳ ꓣꓴ ꓠꓯ ꓠꓴ ꓡꓯꓸ ꓫꓵꓽ ꓗ ꓠꓴ ꓡ ꓞꓳ ꓐꓱ ꓓꓴ ꓥ ꓡ ꓕꓱ ꓡꓱ ꓐꓯ ꓡ ꓪꓳ ꓡꓯ ꓖꓶ꓿ ꓪꓴꓸ ꓕꓽ ꓮ ꓡꓲ ꓕꓱ ꓡꓱ ꓒꓳꓽ ꓡꓰ ꓬꓰ ꓓꓴ ꓟꓽ ꓥ꓾ ꓖꓳ ꓡꓱ ꓒꓳꓽ ꓡꓰ ꓬꓰ ꓓꓴ ꓟꓽ ꓥ꓿ ꓮꓽ ꓟꓬꓹ ꓫꓵꓽ ꓫꓸ ꓔ꓿ ꓪꓴꓸ ꓡꓰ ꓔ ꓟ ꓑꓶꓸ ꓓꓴ ꓪꓴꓸ ꓠꓶꓸ ꓠꓽ ꓓꓴ ꓟꓽ ꓗꓷ ꓡꓰ ꓠꓹ ꓟ ꓐꓱ ꓗꓸ ꓠꓯꓸ ꓢꓲ ꓗꓪ ꓔꓬ ꓢꓴ ꓤ ꓖꓴ ꓤ ꓡꓯꓸ ꓐꓴ ꓤ ꓟꓶ ꓤ ꓡꓯꓸ ꓐꓴ ꓥ ꓟꓲ ꓮꓽ ꓘꓶꓻ ꓧꓪꓸ ꓫꓵꓽ ꓢꓲ ꓠꓲ ꓮ ꓡꓲ ꓖꓶ ꓠꓲ ꓟꓽ ꓓ ꓪ꓿ ꓕꓲ-ꓟꓳ-ꓕꓲ ꓫꓵꓻ ꓔꓲ ꓠꓵ ꓓꓴ ꓥꓳ꓿ ꓮ ꓡꓲ ꓥ ꓶ ꓥ ꓝꓲ ꓠꓴ ꓡꓰ ꓖꓪ ꓔꓲ ꓠꓲ ꓠꓯꓼ ꓛꓲ ꓔꓯ ꓐꓯ ꓐꓯ ꓠꓽ ꓠꓲ ꓥ꓿ ꓪꓴꓸ ꓡꓰ ꓥꓳ ꓐꓯ ꓠꓲ ꓠꓲ ꓢ ꓕꓲ ꓗꓪ ꓡꓯ ꓠꓴ ꓪꓽ ꓢꓲ ꓠꓴ ꓪꓽ ꓕꓲ ꓓꓶꓽ ꓕꓽ ꓠꓬꓹ ꓢꓲ ꓟꓽ ꓖꓯ ꓕꓲ ꓗꓪ ꓡ ꓢꓲ ꓠꓲ ꓟꓲꓽ ꓙ ꓟꓲꓽ ꓡꓳꓸ ꓢꓴ ꓕꓽ ꓔꓲ ꓖꓶ ꓠꓲ ꓖꓯ ꓮꓸ ꓫꓵ ꓟꓽ ꓙꓳ ꓖꓶ ꓡ ꓕꓲ ꓗꓹ ꓠꓯ ꓟꓳꓼ ꓡꓳ ꓤ ꓟ ꓕꓲ ꓗꓪ ꓮ ꓡꓲ ꓟꓽ ꓡꓲ ꓚ ꓤ ꓥꓳ ꓢꓯ ꓕꓲ ꓠꓽ ꓟ ꓗꓪ ꓪꓴꓸ ꓕꓳ ꓗꓪ ꓤ ꓢꓴ ꓠꓲ ꓪꓽ ꓘꓴ ꓓꓴ ꓟ ꓔꓲ ꓒꓵꓽ ꓡꓯ ꓠꓴ ꓓ ꓠꓴ ꓟꓶꓸ ꓕꓲ ꓝꓸ ꓧꓳ ꓓꓴ ꓟ ꓠꓽ ꓟꓽ ꓒꓵꓽ ꓟ ꓪꓴ-ꓢ ꓦꓶ ꓠꓲꓹ ꓐꓯ ꓐꓴ ꓠꓽ ꓠꓴ ꓪꓽ ꓙꓳ ꓮꓸ ꓫꓵ ꓖꓶ ꓠꓲ ꓬꓲ ꓢꓶꓽ ꓠꓽ ꓜꓽ ꓪ ꓐꓯˍ ꓟ ꓜꓽ ꓪ ꓟ ꓠꓬ ꓞꓳ ꓤ ꓢꓰꓼ ꓟ ꓬꓲ ꓢꓶꓽ ꓜꓽ ꓪ꓿ ꓞꓳ ꓤ ꓟ ꓠꓴ ꓝꓴꓲ ꓬꓲ ꓖꓶ ꓬꓲ ꓟꓽ ꓢꓯꓸ ꓡ꓿ ꓦꓬꓼ ꓛꓳꓽ ꓧꓪ ꓟ ꓬꓲ ꓢꓶꓽ ꓟ ꓜꓽ ꓪ ꓕꓲ ꓔꓳꓸ ꓫꓬ ꓟ꓿ ꓮ ꓡꓲ ꓝꓴꓲ ꓬꓰ ꓓꓴ ꓟ ꓥ ꓟꓲ ꓣꓳ ꓪꓴ-ꓢ ꓦꓲ ꓗꓪ ꓮ ꓡꓯ ꓕꓲ ꓘꓳ ꓡꓱ ꓕꓴ ꓕꓳ ꓛꓳꓽ ꓕꓱ ꓞꓲ ꓦꓲ ꓝꓲ ꓗꓪ ꓐꓯ ꓤ ꓞꓳ ꓤ ꓡꓰ ꓬꓰ ꓟ ꓠꓱꓸ ꓐꓯ ꓮꓸ ꓫꓵ ꓝꓴꓲ ꓥ ꓟꓲ ꓗꓪ ꓦꓲ ꓐꓽ ꓢꓴ ꓥ ꓙꓳ꓿ ꓖꓳ ꓡꓱ ꓥ ꓟꓲ ꓟꓽ ꓢꓲꓽ ꓟꓽ ꓫꓬ ꓟ ꓝꓴꓲ ꓬꓰ ꓢꓴ ꓠꓽ ꓚꓲ ꓛꓬ ꓗꓳ ꓓꓱ ꓔꓯ ꓛꓬ ꓟ ꓝꓴꓲ ꓬꓰ ꓟ ꓥ ꓕꓱ ꓟ ꓠꓬ ꓮꓽ ꓘꓶꓸ ꓪꓴꓽ ꓫꓵꓽ ꓔꓲ ꓥ꓿ ꓪꓽ ꓡꓰ ꓠꓬ ꓗꓸ ꓠꓯꓸ ꓢꓲ ꓗꓪ ꓔꓬ ꓟ ꓠꓬꓲ ꓤ ꓢ ꓤ ꓢ ꓟ ꓐꓴ ꓡꓲ ꓑ ꓬꓲ ꓟ ꓐꓴ ꓡꓲ ꓕꓱ ꓥ ꓟꓲ ꓮ ꓡꓲ ꓕꓲ ꓣꓳ ꓓꓻ ꓣꓳ ꓠꓲꓹ ꓞ ꓟꓽ ꓗꓷ ꓡꓰ ꓠꓹ ꓟ ꓐꓱ ꓕꓲ ꓗꓪ ꓑ ꓙꓽ ꓢꓴ ꓐꓴ ꓥ ꓟꓲ ꓠꓴ ꓠꓬꓲ ꓤ ꓠꓬꓲ ꓟ ꓐꓴ ꓔꓯ ꓥ ꓟꓲ ꓢ ꓤ ꓢ ꓟ ꓐꓴ ꓔꓯ ꓥ ꓟꓲ ꓡꓯꓼ ꓫꓵ ꓢꓯꓼ ꓖꓶ ꓪ ꓡꓰ ꓝꓲ꓿ ꓮ ꓡꓲ ꓖꓶ ꓪꓴ-ꓢ ꓟꓲꓽ ꓙꓬ ꓗꓪ ꓪꓽ ꓘꓴ ꓞꓰꓻ ꓩꓴ ꓡ ꓕꓽ ꓠꓽ ꓠꓲ ꓮꓽ ꓔꓳ ꓔꓳ ꓖꓶ ꓧꓹ ꓟꓽ ꓙꓲ ꓟꓽ ꓥ꓿ ꓮꓳ ꓟꓽ ꓖꓶ ꓟꓽ ꓔꓲ ꓫꓵ ꓞꓪ ꓓꓵꓽ ꓙ ꓕꓴ ꓡꓰꓳ ꓔꓶ ꓡꓰꓳ ꓮ ꓡꓲ ꓬꓲ ꓟꓽ ꓠꓳ ꓕꓲ ꓡꓯꓼ ꓥꓳ ꓖꓴ ꓡꓰꓳ ꓐꓯ ꓕꓽ ꓢꓲ ꓠꓲ ꓟꓲꓽ ꓟ ꓪꓴꓸ ꓡꓰ ꓬꓲ ꓪ ꓡꓰ ꓝꓲ ꓪꓴ-ꓢ ꓟꓲꓽ ꓙꓬ ꓗꓪ ꓪꓴꓸ ꓡꓰ ꓠꓲꓹ ꓒꓴ ꓓꓴ ꓠꓯꓸꓼ ꓗꓪ ꓫꓵꓽ ꓪ ꓡꓰ ꓝꓲ ꓐꓯ ꓓꓴ ꓟ ꓟꓲ ꓕꓱ ꓡꓱ ꓔꓲ ꓐꓯ ꓥꓳ ꓥ꓿ ꓟꓲꓽ ꓙ ꓢꓴ ꓡꓯꓼ ꓡꓯ ꓪꓽ ꓘꓴˍ ꓥꓳ꓿ ꓥꓪ ꓡꓳ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟꓳ ꓐꓯ ꓖꓴ ꓟꓽ ꓓ꓿ ꓠꓬꓲ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓠꓬ ꓐꓹ ꓐꓳ꓾ ꓠꓴ ꓡꓰ ꓘꓶꓽ ꓫꓵꓽ ꓬꓰ ꓔ ꓢꓲ ꓠꓲ ꓠꓴ ꓥꓪ ꓠꓴꓽ ꓐꓱ ꓶ ꓢꓯꓼ ꓟꓬ ꓬꓲ ꓛꓲ ꓢꓯꓼ ꓟꓬ ꓑ ꓡ ꓟ ꓔꓯ ꓚꓵꓸ ꓟꓶ ꓠꓽ ꓟ ꓐꓱ ꓶ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓮꓸ ꓘꓶꓻ ꓫꓵꓻ ꓫꓸ ꓙꓵ ꓗꓷ ꓟ ꓔꓯ ꓚꓵꓸ ꓟꓶ ꓓꓴ ꓫꓸ ꓟꓳ ꓠꓲꓽ ꓑꓶꓸ ꓓꓴ ꓣꓴ ꓜꓽ ꓠ ꓔ ꓟ ꓥ ꓡꓳ꓿ ꓡꓴ ꓗꓶꓸ ꓕꓱ ꓟ ꓠꓬ ꓠꓴ ꓫꓵꓽ ꓥꓪ ꓠꓴꓽ ꓐꓱ ꓶ ꓢꓯꓼ ꓟꓬ ꓞꓷꓹ ꓗꓷ ꓟ ꓧꓳꓸ ꓗꓷ ꓟ ꓫꓵꓽ ꓧꓳꓸ ꓗꓷ ꓟ ꓔꓯ ꓚꓵꓸ ꓟꓶ ꓢꓲ ꓢꓯꓼ ꓟꓬ ꓑ ꓪꓴꓽ ꓡ ꓠꓬꓲ ꓠꓴ ꓔꓯ ꓮꓽ ꓘꓶꓸ ꓫꓸ ꓟꓳ ꓐꓯ ꓢꓲ ꓠꓲ ꓠꓵꓻ ꓠꓲꓹ ꓑꓶꓸ ꓓꓴ ꓠꓴ ꓠꓵꓻ ꓠꓲꓹ ꓥꓪ ꓠꓴꓽ ꓔꓯ ꓠꓲꓹ ꓠꓵˍ ꓟ ꓡꓰ ꓐꓰ ꓥꓪ ꓠꓴꓽˍ ꓟꓲ ꓠꓴ ꓔꓯ ꓠꓲꓹ ꓠꓵ ꓢꓲ ꓣꓳ ꓤ ꓣꓳ ꓓꓳ ꓢꓴ ꓒꓬꓽ ꓡ ꓝꓲ꓿ ꓝꓮꓲ ꓠꓬ ꓠꓴ ꓔꓯ ꓠꓲꓹ ꓠꓵˍ ꓟ ꓗꓪ ꓐꓰ ꓫꓸ ꓟꓳ ꓠꓲꓹ ꓑꓶꓸ ꓓꓴ ꓣꓳ ꓤ ꓣꓳ ꓓꓳ ꓢꓴ ꓒꓬꓽ ꓡ ꓠꓹ ꓟ ꓬꓰ ꓙ ꓡꓯ꓿ ꓥꓪ ꓠꓴꓽ ꓗꓳꓸ ꓡ ꓟ ꓗꓪ ꓠꓴ ꓠꓲꓹ ꓡꓶꓽ ꓜꓯꓻ ꓟꓽ ꓙꓳˍ ꓟ ꓮ ꓡꓲ ꓫꓵꓽ ꓙꓳˍ ꓥ ꓟꓲ ꓢꓲ ꓒꓽꓳ ꓠꓴ ꓗꓪ ꓐꓰ ꓫꓬꓻ ꓡꓰ ꓝꓲ ꓡꓯ꓿ ꓥꓪ ꓠꓴꓽ ꓝꓴꓲ ꓮꓽ ꓙꓵ ꓔꓯ ꓖꓼ ꓖꓶ ꓡꓯ꓿ ꓠꓴ ꓔꓯ ꓫꓸ ꓟꓳ ꓐꓯ ꓖꓴ ꓟꓽ ꓓ꓿ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓠꓴ ꓠꓲꓹ ꓶꓼ ꓥꓳ ꓙꓱꓽ ꓖꓶ ꓡꓯ꓿ ꓠꓴ ꓔꓯ ꓫꓸ ꓟꓳ꓿ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓥꓪ ꓠꓴꓽ ꓠꓬ ꓣꓳ ꓣꓳ ꓢꓳ ꓤ ꓟꓽ ꓥ꓾ ꓦ ꓦ ꓪꓴ ꓫꓵꓽ ꓢꓳ ꓤ ꓟꓽ ꓥ꓿ ꓢꓲ ꓒꓽ ꓬꓰ-ꓢꓴ ꓬꓲ ꓟꓯꓸ ꓡꓰ ꓟ ꓥ꓾ ꓬꓲ ꓦꓲ ꓗꓪ ꓔꓬ ꓢꓴ ꓥ꓾ ꓬꓲ ꓫꓵꓽ ꓗꓪ ꓐꓰ ꓪꓴꓻ ꓔꓳꓸ ꓫꓵꓽ ꓥ꓾ ꓬꓲ ꓧꓪꓽ ꓗꓪ ꓐꓰ ꓪꓴꓻ ꓔꓳꓸ ꓫꓵꓽ ꓥ꓿ ꓟꓽ ꓒꓵꓽˍ ꓟ ꓟꓽ ꓥ꓿ ꓮꓸ ꓓꓲꓽ ꓒꓵꓽ ꓡꓳꓹ ꓬꓰˍ ꓟ ꓟꓴꓽ ꓗꓪ ꓟꓲ ꓠꓯ ꓚꓰꓼ ꓢꓴ ꓬꓲ ꓫꓵꓹ ꓧꓪꓽ ꓠꓲ ꓪꓴꓻ ꓔ ꓥ ꓐꓯ ꓢꓲ ꓠꓲ ꓫꓸ ꓕꓱˍ ꓟ ꓗꓪ ꓞꓳ ꓙꓳˍ ꓟ ꓗꓪ ꓬꓰˍ ꓟ ꓟꓲꓽ ꓗꓪ ꓥ ꓟꓲ ꓕꓲ ꓕꓲˍ ꓡꓰ ꓞꓳ ꓙꓳ ꓬꓰ ꓐ ꓡ ꓠꓹ ꓟ ꓕꓲˍ ꓟ ꓟꓯꓸ ꓡꓰ ꓟ ꓬꓰ ꓐ ꓡ ꓠꓹ ꓟ ꓮꓽ ꓙꓵ ꓢꓴ ꓔꓯ ꓬꓰ ꓙ ꓡꓯ ꓠꓴ ꓔꓯ ꓫꓸ ꓟꓳ꓿ ꓣꓳ ꓤ ꓣꓳ ꓓꓳ ꓢꓴ ꓮꓽ ꓙꓵ ꓠꓬ ꓠꓴ ꓖꓳ ꓓꓱ ꓥ ꓠꓴ ꓖꓳ ꓓꓱ ꓑꓯꓹ ꓟꓶˍ ꓟ ꓥꓳ꓾ ꓠꓴ ꓧꓪꓽ ꓑꓯꓹ ꓟꓶˍ ꓟ ꓥꓳ꓾ ꓠꓴ ꓫꓵꓽ ꓑꓯꓹ ꓟꓶˍ ꓟ ꓥꓳ ꓐꓰ ꓐꓯ ꓢꓲ ꓫꓸ ꓟꓳ ꓠꓲꓹ ꓑꓶꓸ ꓓꓴ ꓘꓶꓽ ꓫꓵꓽ ꓕꓱ ꓟ ꓣꓳ ꓤ ꓐ ꓡ ꓠꓹ ꓟ ꓬꓰ ꓙ ꓡꓯ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿